ꓠꓬꓲꓸ ꓠꓬꓲ ꓟ ꓢꓲꓽ ꓫꓬ ꓕꓳ ꓜꓲ ꓔꓯ ꓔꓱꓹ ꓕ ꓠꓬ ꓟ ꓠꓽ ꓦꓬꓼ ꓠꓬꓲ ꓗꓪ ꓪꓽ ꓘꓴˍ ꓟ ꓠꓬ ꓬꓲ ꓔꓶ ꓚꓱꓼ ꓠꓬꓲꓽ ꓟ ꓙꓳˍ ꓡꓳ꓿ ꓬꓲ ꓪꓴꓸ ꓕꓲ ꓠꓬ ꓢꓲ ꓒꓽ ꓬꓰ-ꓢꓴ ꓡꓰ ꓟꓲ ꓠꓯ ꓕꓱ ꓟ ꓔꓯ ꓚꓰꓼˍ ꓕꓯ ꓠꓽ ꓫꓵꓽ ꓠꓬꓲ ꓔꓯ ꓠꓬ ꓪꓴꓽ ꓦꓶꓸ ꓠꓽ ꓓꓴ ꓐꓰ ꓪꓴ-ꓢ ꓔꓯ ꓪꓴꓸ ꓓꓴ ꓕꓴ ꓠꓹ ꓟ ꓟꓬꓱꓽ ꓮꓽ ꓙꓵ ꓠꓽ ꓗꓷ ꓢꓲ ꓪꓽ ꓘꓴ ꓠꓹ ꓟ ꓐꓯ ꓔ ꓟ ꓥ ꓡꓳ꓿ ꓕꓱ ꓡꓱ ꓪꓴꓽ ꓦꓶ ꓠꓹ ꓟ ꓠꓬ ꓪꓴ-ꓢ ꓔꓯ ꓪꓽ ꓘꓴ ꓪꓴ-ꓢ ꓔꓯ ꓓꓳꓹ ꓟꓴ ꓠꓹ ꓟ ꓬꓲ ꓙꓵꓽ ꓥ ꓡꓳ꓿ ꓠꓬꓲꓽ ꓠꓬ ꓟꓬꓱꓽ ꓬꓰ ꓢꓴ ꓡ ꓞꓳ ꓐꓱ ꓶ ꓪꓴꓽ ꓦꓶ ꓠꓽ ꓖꓴˍ ꓟ ꓐꓰ ꓟꓬꓽ ꓠꓬꓲ ꓐꓶꓸ ꓠꓬꓲ ꓮꓽ ꓠꓴ ꓕꓯ ꓞꓳ ꓑꓸ ꓐꓴ ꓐꓱ ꓶ ꓪꓴꓽ ꓦꓶ ꓠꓽ ꓓꓴ ꓬꓲ ꓙꓵꓹ ꓖꓶˍ ꓟ ꓥ ꓡꓳ꓿ ꓕꓱ ꓡꓱ ꓪꓴꓽ ꓦꓶ ꓠꓹ ꓟ ꓗꓪ ꓐꓰ ꓗꓳ ꓓꓵꓽ ꓢꓯꓼ ꓪ ꓠꓲꓹ ꓟ ꓢꓯꓼ ꓪ ꓦ ꓢꓯꓼ ꓪ ꓮꓽ ꓙꓵ ꓔꓯ ꓠꓽ ꓦꓬꓼ ꓠꓬꓲ ꓗꓪ ꓐꓰ ꓪˍ ꓟ ꓥ ꓡꓳ꓿ ꓠꓽ ꓦꓬꓼ ꓠꓬꓲ ꓐꓰ ꓗꓳꓹ ꓚꓵ ꓙꓳ ꓢꓲ ꓢꓲ ꓒꓽ ꓬꓰ-ꓢꓴ ꓔꓯ ꓒ-ꓡꓲ-ꓢꓷ ꓐꓴ ꓠꓬ ꓬꓲ ꓛꓳꓽ ꓒꓯꓹ ꓐꓴ ꓦꓯꓸ ꓟꓶ ꓠꓬꓲ ꓫꓪ ꓠꓱ ꓞꓶꓹ ꓙˍ ꓟ ꓔꓯ ꓝꓴꓲ ꓓꓰꓽ ꓝꓴꓲ ꓧꓪ ꓕꓱ ꓡꓱ ꓬꓰˍ ꓡꓳ꓿ ꓖꓳ ꓕꓯ ꓬꓰ-ꓢꓴ ꓡꓰ ꓬꓲ ꓪꓽ ꓔꓯ ꓓ-ꓪꓵ ꓐꓰ ꓬꓲ ꓛꓳꓽ ꓒꓯꓹ ꓐꓴ ꓦꓯꓸ ꓟꓶˍ ꓕꓯ ꓬꓲ ꓪꓽ ꓮ ꓡꓲ ꓬꓰ ꓗꓷ ꓟ ꓠꓴ ꓪꓽ ꓟꓽ ꓵ ꓠꓬꓲˍ ꓡ꓿ ꓬꓲ ꓠꓬ ꓪꓴ-ꓢ ꓢꓲꓽ ꓫꓬ ꓦꓲ ꓗꓪ ꓓꓴ ꓡꓰ ꓢꓲ ꓬꓲˍ ꓐꓰ ꓬꓲ ꓛꓳꓽ ꓒꓯꓹ ꓐꓴ ꓠꓬ ꓔꓲ ꓒ ꓟꓽ ꓥ ꓠꓬ ꓮꓽ ꓟꓬꓲ ꓟꓲ ꓜꓽ ꓟꓽ ꓓ ꓡꓳ ꓫꓵꓽ ꓬꓲꓼ ꓗꓷ ꓔ ꓟ ꓑꓸ ꓑꓸ ꓜꓽ ꓡꓳ꓿ ꓔꓲ ꓒ ꓐꓴ ꓠꓬ ꓠꓽ ꓦꓬꓼ ꓠꓬꓲ ꓗꓪ ꓢꓲꓽ ꓫꓬ ꓦꓲ ꓔꓯ ꓛꓰꓹ ꓗꓷ ꓟꓲ ꓝꓴꓲ ꓟꓽ ꓙꓳ ꓐꓰ ꓙꓵꓽ ꓗ ꓕꓳ ꓶ ꓗꓪ ꓐꓳ ꓔ ꓟ ꓠꓴ ꓪꓽ ꓟꓽ ꓵ ꓠꓬꓲˍ ꓡ꓿ ꓠꓴ ꓪꓽ ꓔꓯ ꓥꓪ ꓐꓯ ꓖꓶˍ ꓠꓬꓲ ꓢꓲꓽ ꓫꓬ ꓦꓲ ꓕꓯꓽ ꓢꓲ ꓪꓴꓽˍ ꓟ ꓕꓲ ꓣꓳ ꓕꓱ ꓗꓪ ꓔꓬ ꓡꓳ꓿ ꓥꓪ ꓠꓬ ꓫꓱꓸ ꓤˍ ꓟ ꓔꓯ ꓠꓲꓹ ꓠꓴˍ ꓡꓳ꓿ ꓢꓲ ꓔꓲ ꓓꓴ ꓔꓯ ꓟꓽ ꓠꓲꓹ ꓠꓴ ꓐꓯˍ ꓟ ꓕꓱ ꓟ ꓠꓴ ꓪꓽ ꓢꓷꓸ ꓕꓯ ꓠꓽ ꓝꓴꓲ ꓟꓽ ꓙꓳ ꓢꓴ ꓔꓯ ꓠꓴ ꓪꓽ ꓟꓽ ꓙꓽ ꓘꓶꓻ ꓡꓳ ꓫꓵꓽ ꓥꓳ꓿ ꓮ ꓡꓲꓳ ꓐꓯ ꓠꓬ ꓡꓽ ꓞꓳ ꓮ ꓐꓲ ꓥꓪ ꓠꓬ ꓠꓽ ꓦꓬꓼ ꓠꓬꓲ ꓬꓲ ꓢꓲ ꓒꓽ ꓥ ꓡꓳ ꓐꓯˍ ꓡꓳ꓿ ꓮ ꓟꓶ ꓵ ꓗꓷ ꓟ ꓠꓬ ꓟ-ꓕꓲ ꓕꓳ ꓶ 12 ꓕꓱ 1 ꓝꓲꓸ ꓗꓪ ꓐꓰ 7 ꓝꓲꓸ ꓗꓪ ꓛꓲ ꓥ ꓡꓳ꓿